ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓡꓰ ꓕꓲ ꓟꓵ ꓗꓪ ꓔꓬ ꓟ ꓠꓲꓹ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓑꓯ ꓩꓴ ꓡ ꓥꓳ꓿ ꓠꓬꓲ ꓠꓬꓲ 2026 ꓘꓳꓼ 1 ꓦ ꓟ 26 ꓠꓬꓲ ꓗꓪ ꓑ ꓙ ꓪ ꓠ ꓔ ꓟ ꓬꓲ ꓕꓲ ꓟꓳ ꓔꓯ ꓧꓶꓸ ꓕꓯ ꓢꓲ ꓙ ꓟꓳ ꓙ ꓩꓴ ꓡ ꓥꓳ꓿ ꓢꓲ ꓫꓬ ꓕꓳ ꓶ 11 ꓕ ꓟ ꓘꓴ ꓜꓲ ꓞꓳ ꓙ ꓟꓲ ꓟꓲ ꓓꓳ ꓙꓳ ꓢꓴ ꓐꓴ ꓚꓱꓹ ꓟꓴ ꓗꓪ ꓡꓱ ꓫꓴ ꓐꓴ ꓥ ꓡꓳ꓿ ꓓ ꓪꓴ ꓠꓬ ꓢꓲ ꓫꓬ ꓕꓳ ꓶ ꓝꓲ ꓔꓯ ꓥꓯ ꓑꓳꓸ ꓬꓲ ꓟꓲ ꓗꓪ ꓐꓰ ꓢꓲ ꓙ ꓟꓳ ꓙ ꓩꓴ ꓡ ꓥꓳ꓿ ꓮꓽ ꓙꓵ ꓢꓲ ꓔꓯ ꓧꓪ ꓧꓪ ꓠꓬꓲꓸ ꓠꓬꓲ ꓠꓽ ꓕꓲ ꓠꓬꓲ ꓗꓪ ꓪꓴꓸ ꓠꓹ ꓟ ꓢꓲ ꓫꓬ ꓕꓳ ꓶ ꓠꓬ ꓟꓽ ꓘꓴ ꓕꓳ ꓶ 3 ꓕꓱ 22 ꓝꓲ ꓗꓪ ꓐꓰ 30 ꓝꓲ ꓗꓪ ꓛꓲ ꓥ ꓢꓲ ꓠꓬꓲ ꓢꓲ ꓫꓬ ꓕꓳ ꓶ ꓗꓪ ꓙꓵꓽ ꓗ ꓟꓸ ꓒ ꓐꓴˍ ꓐꓰ ꓒ-ꓡꓲ-ꓢꓷ ꓐꓴ ꓡꓰ ꓢꓲ ꓒꓽ ꓬꓰ-ꓢꓴ ꓙꓲ-ꓢꓴ ꓔꓯ ꓠꓲꓽ ꓪ ꓔꓲ ꓢꓸ ꓓꓯ ꓢꓯꓼ ꓪꓽ ꓗꓪ ꓐꓰ ꓠꓲꓽ ꓗ ꓓꓳˍ ꓡꓳ ꓐꓰ ꓝꓴꓲ ꓧꓪ ꓟ ꓝꓴꓲ ꓓꓰˍ ꓟ ꓚꓱꓹˍ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓠꓲꓽ ꓗ ꓓꓳˍ ꓟ ꓪꓴꓸ ꓠꓬꓲ ꓟꓲ ꓓꓳꓽ ꓮꓽ ꓘꓶꓸ ꓛꓲ ꓙꓳ ꓡ ꓟ ꓪꓴꓸ ꓠꓬꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓠꓲꓽ ꓪ ꓔꓲ ꓢꓸ ꓓꓯ ꓢꓯꓼ ꓪꓽ ꓗꓪ ꓐꓰ ꓠꓲꓽ ꓔꓯ ꓖꓼ ꓓꓳˍ ꓟ ꓚꓱꓹ ꓔꓯ ꓟꓽ ꓔꓱꓹ ꓟꓽ ꓜꓳꓽˍ ꓟ ꓚꓱꓹ ꓗꓪ ꓐꓰ ꓝꓴꓲ ꓧꓪ ꓟ ꓝꓴꓲ ꓓꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓵꓽ ꓗ ꓟꓸ ꓒ ꓐꓴˍ ꓐꓰ ꓒ-ꓡꓲ-ꓢꓷ ꓐꓴ ꓝꓴꓲ ꓧꓪ ꓟ ꓝꓴꓲ ꓓꓰˍ ꓟ ꓚꓱꓹ ꓠꓬ ꓟꓽ ꓔꓱꓹ ꓟꓽ ꓜꓳꓽˍ ꓟ ꓚꓱꓹ ꓗꓪ ꓐꓰ ꓝꓴꓲ ꓧꓪ ꓟ ꓪꓴꓸ ꓠꓬꓲ ꓢꓲ ꓒꓽ ꓬꓰ-ꓢꓴ ꓙꓲ-ꓢꓴ ꓡꓰ ꓢꓲꓽ ꓫꓬ ꓟ ꓦ ꓪꓴ-ꓢ ꓔꓯ ꓝꓴꓲ ꓧꓪ ꓟ ꓠꓬ ꓪꓴ-ꓢ ꓡꓰ ꓖ ꓖꓶ ꓟꓽ ꓓ ꓟ ꓝꓴꓲ ꓥ ꓟ ꓚꓱꓹ ꓔꓯ ꓟꓸ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓮ ꓟꓶ ꓟ ꓙꓲ ꓗꓪ ꓡ ꓞꓳ ꓪꓴꓸ ꓠꓶꓸ ꓗꓪ ꓐꓰ ꓓꓴꓽ ꓙꓽ ꓟꓽ ꓗꓴˍ ꓟ ꓚꓱꓹ ꓝꓮꓲ ꓣꓳꓽ ꓗꓪ ꓐꓰ ꓬꓰ ꓟꓽ ꓐ ꓡ ꓟ ꓚꓱꓹ ꓔꓯ ꓣꓳꓽ ꓓꓴꓽ ꓙꓽˍ ꓟ ꓚꓱꓹ ꓗꓪ ꓐꓰ ꓟꓽ ꓔꓱꓹ ꓟꓽ ꓜꓳꓽˍ ꓟ ꓚꓱꓹ ꓥ ꓡꓳ ꓐꓰ ꓐꓯˍ ꓟ ꓕꓯꓽ ꓢꓲ ꓔꓱꓹ ꓜꓳꓽˍ ꓟ ꓔꓱꓹ ꓚꓵˍ ꓟ ꓚꓱꓹ ꓗꓪ ꓐꓰ ꓧꓪ ꓢꓲ ꓠꓬꓲ ꓘꓳ ꓣꓴ ꓠꓹ ꓟ ꓐꓰ ꓮꓽ ꓘꓶꓸ ꓛꓲ ꓣꓳ ꓚꓵˍ ꓟ ꓟꓲ ꓥ ꓡꓳ꓿ ꓠꓬꓲꓸ ꓠꓬꓲ ꓠꓴ ꓥꓪ ꓔꓯ ꓢꓲ ꓒꓽ ꓬꓰ-ꓢꓴ ꓙꓲ-ꓢꓴ ꓡꓰ ꓣꓳꓽ ꓚꓵ ꓚꓵ ꓟꓽ ꓢꓷꓸ ꓥ ꓟꓲ ꓢꓷꓸ ꓪ ꓡꓰ ꓢꓴ ꓔꓯ ꓝꓴꓲ ꓧꓪ ꓟ ꓝꓴꓲ ꓓꓰˍ ꓟ ꓮꓽ ꓘꓶꓸ ꓛꓲ ꓙ ꓟꓳ ꓠꓹ ꓟ ꓐꓰ ꓐꓯ ꓔ ꓟ ꓟꓲ ꓥ ꓡꓳ꓿ ꓢꓴ ꓙꓲˍ ꓟ ꓟꓲꓽ ꓬꓰ ꓔꓬ ꓥ ꓟꓲ ꓟꓽ ꓙꓲˍ ꓟ ꓟꓲꓽ ꓔꓯˍ ꓡꓰ ꓡꓳꓸ ꓟꓳ ꓝꓴꓲ ꓧꓪ ꓟ ꓝꓴꓲ ꓓꓰˍ ꓟ ꓔꓯ ꓟꓲꓽ ꓔꓯ ꓟꓽ ꓬꓰ ꓠꓹ ꓟ ꓐꓰ ꓐꓯ ꓔ ꓟ ꓟꓲ ꓥ ꓡꓳ꓿ ꓢꓴ ꓔꓯ ꓝꓴꓲ ꓧꓪ ꓢꓴ ꓟꓽ ꓬꓰ ꓠꓹ ꓟ ꓐꓰ ꓮꓽ ꓘꓶꓸ ꓛꓲ ꓙ ꓟꓳ ꓠꓹ ꓟ ꓐꓰ ꓐꓯ ꓔ ꓟ ꓟꓲ ꓥ ꓡꓳ꓿ ꓔꓱꓹ ꓚꓵˍ ꓟ ꓚꓱꓹ ꓔꓯ ꓘꓳ ꓣꓴ ꓗꓴꓸ ꓢꓴ ꓒꓬꓱꓼ ꓡ ꓠꓹ ꓟ ꓐꓰ ꓢꓯꓼ ꓕꓴ ꓓꓴ ꓬꓲ ꓡꓯ꓿ ꓡ ꓞꓳ ꓔꓯ ꓙꓲˍ ꓟ ꓟꓲꓽ ꓙꓲˍ ꓟ ꓫꓸ ꓕꓱ ꓗꓴꓸ ꓢꓴ ꓒꓬꓱꓼ ꓡ ꓠꓹ ꓟ ꓐꓰ ꓢꓯꓼ ꓕꓴ ꓓꓴ ꓬꓲ ꓡꓯ꓿ ꓙꓲˍ ꓟ ꓟꓲꓽ ꓔꓱꓹ ꓚꓵˍ ꓟ ꓚꓱꓹ ꓔꓯ ꓘꓳ ꓣꓴ ꓗꓴꓸ ꓢꓴ ꓒꓬꓱꓼ ꓡ ꓠꓹ ꓟ ꓐꓰ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓠꓬꓲ ꓙꓳ ꓢꓲ ꓕꓯ ꓢꓲ ꓒ ꓟꓲ ꓬꓲ ꓡꓯ ꓢ ꓖꓪ ꓠꓬ ꓬꓲ ꓙꓲ ꓖꓳ ꓡꓰ ꓔꓬ ꓟꓳꓻ ꓡꓳ ꓝꓲ ꓥ ꓔꓯ ꓢꓲ ꓒ ꓐꓱ ꓠꓴ ꓢꓯꓼ ꓕꓵꓼ ꓠꓲꓹ ꓟ ꓫꓵꓽ ꓡ꓿ ꓢꓲ ꓒ ꓡꓲ ꓠꓴ ꓔꓯ ꓠꓬꓲꓸ ꓠꓬꓲ ꓘꓳ ꓔꓬ ꓡꓳ꓿ ꓠꓲꓹ ꓞ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓳ ꓔꓬ ꓟꓽ ꓕ ꓔꓬ ꓡꓳ ꓐꓰ ꓒꓳꓹ ꓖꓶ ꓮ ꓠꓲ ꓬꓳ ꓠ ꓔꓯ ꓢꓲ ꓒ ꓡꓲ ꓝꓲ ꓔꓯ ꓙꓲ ꓠꓲ ꓟ ꓫꓵ ꓠꓬꓲ ꓑꓬ ꓠꓬꓲ ꓙꓳ ꓖꓳ ꓡꓱ ꓟꓲ ꓗꓸ ꓠꓯ ꓢꓲ ꓒ ꓝꓲ ꓗꓷ ꓔꓯ ꓬꓲ ꓗꓳ ꓙꓲ ꓟ ꓐ ꓡ꓿ ꓢꓲ ꓒ ꓡꓲ ꓠꓴ ꓔꓯ ꓠꓬꓲꓸ ꓠꓬꓲ ꓗꓴ ꓔꓬ ꓡꓳ꓿ ꓠꓲꓹ ꓞ ꓬꓲ ꓔꓯ ꓠꓴ ꓓꓻ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓗꓴ ꓔꓬ ꓥꓪ ꓕ ꓔꓬ ꓡꓳ ꓐꓰ ꓒꓳꓹ ꓖꓶ꓿ ꓔꓬ ꓡ꓿ ꓠꓴ ꓢꓯꓼ ꓙꓳ ꓕꓲ ꓝꓲ ꓢꓯꓼ ꓩꓴ ꓠꓬꓲ ꓐꓰ ꓢꓲ ꓒ ꓐꓱ ꓶ ꓠꓲꓹ ꓪꓴ ꓡꓯ꓿ ꓢꓲ ꓒ ꓡꓲ ꓠꓴ ꓔꓯ ꓠꓬꓲ ꓠꓬꓲ ꓘꓴ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ ꓮꓽ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓴ ꓔꓬ ꓥꓪ ꓕ ꓔꓬ ꓡꓳ ꓐꓰ ꓒꓳꓹ ꓖꓶ꓿ ꓕꓲ ꓕꓲ ꓑ ꓘꓴ ꓕꓲ ꓞꓳ ꓚ ꓟꓲ ꓔꓯ ꓥ ꓟꓲ ꓐꓳ ꓬꓲ ꓟꓲ ꓗꓪ ꓐꓰ ꓢꓷ ꓙ ꓟꓳ ꓙ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓘꓴ ꓞꓳ ꓚ ꓟꓲ ꓗꓪ ꓐꓰ 1962 ꓘꓳꓼ ꓕꓯ ꓟꓬ ꓟ ꓗꓴꓷꓼ ꓗ ꓕꓳ ꓡꓲ ꓘꓴ ꓞꓳ ꓚ ꓟꓲ ꓥ ꓡꓳ꓿ 1962 ꓘꓳꓼ ꓕꓯ ꓟꓬ ꓟ ꓗꓴꓷꓼ ꓗ ꓕꓳ ꓡꓲ ꓘꓴ ꓞꓳ ꓠꓬ ꓫꓸ ꓓꓴ ꓟꓶ ꓓꓴ ꓮꓽ ꓟꓬꓹ ꓛꓲ ꓔꓳꓹ ꓜꓳꓽ ꓗꓷꓳ꓿ ꓗꓴꓷꓼ ꓘꓴꓽ ꓗꓪ ꓒꓬꓱꓼ ꓔꓬ ꓟ ꓫꓵꓽ ꓪ ꓐꓰ ꓟꓲ ꓠꓯ ꓫꓵꓽ ꓪ ꓮꓽ ꓟꓬꓹ ꓛꓲ ꓔꓳꓹ ꓜꓳꓽˍ ꓟ ꓪꓴꓸ ꓠꓬꓲ ꓫꓸ ꓓꓴ ꓟꓶ ꓓꓴ ꓮꓽ ꓟꓬꓹ ꓛꓲ ꓔꓳꓹ ꓜꓳꓽ ꓗꓷ ꓪ꓿ ꓟꓬ ꓟ ꓗꓴꓷꓼ ꓘꓴꓽ ꓗꓪ ꓪꓴ-ꓢ ꓟꓲꓽ ꓟꓯꓼ ꓢꓴ ꓔꓲ ꓒ ꓔꓲ ꓟ ꓐꓴˍ ꓐꓰ ꓟꓸ ꓒ ꓟꓸ ꓟ ꓐꓴ ꓠꓬ ꓫꓸ ꓓꓴ ꓟꓶ ꓓꓴ ꓮꓽ ꓟꓬꓹ ꓛꓲ ꓔꓳꓹ ꓜꓳꓽˍ ꓟ ꓥ ꓡꓳ꓿ ꓖꓳ ꓟ ꓡꓰ ꓟꓽ ꓞꓲ ꓗ ꓕꓳ ꓡꓲ ꓘꓴ ꓞꓳ ꓡꓰ ꓟꓽ ꓞꓲ ꓠꓱꓸ ꓐꓯꓼ ꓠꓱꓸ ꓐꓯꓼ ꓘꓴ ꓞꓳ ꓮꓽ ꓟꓬꓹ ꓗꓪ ꓐꓰ ꓪꓴ-ꓢ ꓟꓲꓽ ꓟꓯꓼ ꓢꓴ ꓟꓸ ꓒ ꓟꓸ ꓟ ꓐꓴ ꓥ ꓟꓲ ꓫꓸ ꓓꓴ ꓟꓶ ꓓꓴ ꓮꓽ ꓟꓬꓹ ꓛꓲ ꓔꓳꓹ ꓜꓳꓽˍ ꓟ ꓔꓯ ꓡꓳꓸ ꓟꓳꓻ ꓪ ꓓꓻˍ ꓟ ꓥ ꓡꓳ꓿ ꓪꓴ-ꓢ ꓟꓲꓽ ꓟꓯꓼ ꓢꓴ ꓮꓽ ꓟꓬꓹ ꓥ ꓟꓲ ꓞꓳ ꓙꓳ ꓢꓴ ꓐꓴ ꓡꓰ ꓢꓰꓼ ꓗ ꓟ ꓐꓰ ꓠꓻ ꓓꓴ ꓒꓬꓽ ꓓꓴ ꓔꓳꓹ ꓜꓳꓽˍ ꓟ ꓪꓴꓸ ꓠꓬꓲ ꓟꓲ ꓠꓲ ꓗꓪ ꓐꓰ ꓧꓪꓽ ꓗꓳ ꓓꓱꓽ ꓡꓳꓹ ꓬꓰˍ ꓟ ꓪꓴ-ꓢ ꓟꓲꓽ ꓟꓯꓼ ꓢꓴ ꓟꓸ ꓒ ꓟꓸ ꓟ ꓐꓴ ꓥ ꓟꓲ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓻˍ ꓟ ꓥ ꓡꓳ꓿ 1962 ꓘꓳꓼ ꓕꓯ ꓟꓬ ꓟ ꓗꓴꓷꓼ ꓗ ꓕꓳ ꓡꓲ ꓘꓴ ꓞꓳ ꓘꓴꓽ ꓗꓪ ꓪꓴ-ꓢ ꓟꓲꓽ ꓟꓯꓼ ꓔꓬ ꓟ ꓔꓲ ꓒ ꓔꓲ ꓟ ꓐꓴˍ ꓐꓰ ꓟꓸ ꓒ ꓟꓸ ꓟ ꓐꓴ ꓘꓴꓽ ꓗꓪ ꓐꓰ 12 ꓣꓳ ꓔꓯ ꓞꓳ ꓙꓳ ꓢꓴ ꓟꓽ ꓙꓲ ꓢꓴ ꓐꓴ ꓡꓰ ꓢꓰꓼ ꓗ ꓟ ꓔꓯ ꓔꓳꓹ ꓜꓳꓽ ꓗꓷꓳ꓿ ꓖꓳ ꓟ ꓡꓰ ꓟꓽ ꓞꓲ ꓪꓴ-ꓢ ꓟꓲꓽ ꓟꓯꓼ ꓔꓬ ꓟ ꓔꓲ ꓒ ꓐꓴ ꓥ ꓟꓲ ꓕꓲ ꓟꓵ ꓕꓲ ꓟꓴꓽ ꓗꓪ ꓙꓰ ꓢꓲ ꓪꓴ-ꓢ ꓶꓼ ꓓꓳ ꓫꓱꓹ ꓓꓳ ꓚˍ ꓟ ꓙꓵꓹ ꓗꓪ ꓠꓻ ꓓꓴ ꓒꓬꓽ ꓓꓴ ꓔꓳꓹ ꓜꓳꓽˍ ꓟ ꓪꓴꓸ ꓠꓬꓲ ꓧꓪꓽ ꓗꓳ ꓓꓱꓽ ꓡꓳꓹ ꓬꓰˍ ꓟ ꓔꓲ ꓒ ꓔꓲ ꓟ ꓐꓴ ꓥ ꓟꓲ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓻˍ ꓟ ꓥ ꓡꓳ꓿ ꓕꓲ ꓟꓵ ꓕꓲ ꓟꓴꓽ ꓗꓪ ꓙꓰ ꓢꓲ ꓪꓴ-ꓢ ꓶꓼ ꓓꓳ ꓫꓱꓹ ꓓꓳ ꓚ ꓠꓹ ꓟ ꓐꓱ ꓮꓽ ꓟꓬꓹ ꓛꓲ ꓫꓸ ꓔ ꓟ ꓡꓰ ꓟꓽ ꓞꓲ ꓗꓴꓷꓼ ꓫꓵꓽ ꓪꓴ ꓮꓽ ꓟꓬꓹ ꓛꓲ ꓔꓳꓹ ꓜꓳꓽˍ ꓟ ꓪꓴꓸ ꓠꓬꓲ ꓢꓲ ꓡꓲ ꓧꓳ ꓓꓶꓽ ꓡꓲ ꓧꓳꓹ ꓓꓴ ꓥ ꓟꓲ ꓮꓽ ꓟꓬꓹ ꓛꓲ ꓔꓳꓹ ꓜꓳꓽˍ ꓟ ꓐꓴ ꓠꓬꓲ ꓪꓴ-ꓢ ꓟꓲꓽ ꓬꓰ ꓠꓹ ꓟ ꓪꓴ-ꓢ ꓐꓯ ꓘꓶ ꓚ ꓠꓹ ꓟ ꓐꓱ ꓮꓽ ꓟꓬꓹ ꓛꓲ ꓫꓸ ꓓꓴ ꓟꓶ ꓓꓴ ꓔꓳꓹ ꓜꓳꓽˍ ꓟ ꓕꓲ ꓙꓵꓹ ꓥ ꓟꓲ ꓥ ꓡꓳ꓿ ꓖꓳ ꓡꓱ ꓥ ꓟꓲ ꓪꓴ-ꓢ ꓟꓲꓽ ꓟꓯꓻ ꓢꓴ ꓐꓴ ꓠꓬ ꓫꓸ ꓓꓴ ꓟꓶ ꓓꓴ ꓮꓽ ꓟꓬꓹ ꓛꓲ ꓔꓳꓹ ꓜꓳꓽˍ ꓥ ꓟꓲ ꓪꓴ-ꓢ ꓔꓯ ꓪꓽ ꓪꓴꓽ ꓘꓳ ꓢꓲ ꓠꓬꓲ ꓮꓽ ꓟꓬꓹ ꓛꓲ ꓢꓯꓼ ꓕꓴˍ ꓟ ꓐꓴ ꓠꓬꓲ ꓟꓬ ꓟꓸ ꓗꓴꓷꓼ ꓗ-ꓕꓳ-ꓡꓲ-ꓘꓴ ꓢꓴ ꓠꓬ ꓕꓲ ꓠꓬꓲ ꓕꓲ ꓠꓬꓲ ꓪꓴꓽ ꓟꓴ ꓡ ꓟ ꓔꓯ ꓡꓳꓸ ꓟꓳ ꓪ ꓓꓻ ꓟ ꓥ ꓡꓳ꓿ 1962 ꓘꓳꓼ ꓕꓯ ꓟꓬ ꓟꓸ ꓗꓴꓷꓼ ꓗ-ꓕꓳ-ꓡꓲ-ꓘꓴ ꓢꓴ ꓘꓴꓽ ꓗꓪ ꓙꓲ-ꓢꓴ ꓢꓲ ꓤ ꓠꓬ 26 ꓓꓰꓽ ꓔꓬ ꓟ ꓥ ꓡꓳ꓿ ꓕꓲ ꓟꓲ ꓠꓯ ꓡꓰ ꓗꓪ ꓒꓬꓱꓼ ꓔꓬ ꓟ ꓠꓬꓲꓽ ꓧꓪꓹ ꓕꓲ ꓧꓪꓹ ꓟ ꓟꓲ ꓠꓯ ꓟꓶꓽ ꓙꓽ ꓟꓲ ꓠꓯ ꓓꓶꓽ ꓡꓰ ꓧꓳ ꓓꓴ ꓢꓰꓼ ꓡꓰ ꓧꓳ ꓓꓴ ꓟꓽ ꓡꓰ ꓟꓽ ꓞꓲ ꓟꓬ ꓟꓸ ꓗꓴꓷꓼ ꓘꓴꓽ ꓗꓪ ꓫꓵꓽ ꓪꓴ ꓮꓽ ꓟꓬꓹ ꓛꓲ ꓔꓳꓹ ꓜꓳꓽˍ ꓟ ꓪꓴꓸ ꓠꓬꓲ ꓟꓬ ꓟꓸ ꓗꓴꓷꓼ ꓗ-ꓕꓳ-ꓡꓲ-ꓘꓴ ꓢꓴ ꓠꓬ ꓕꓲ ꓠꓬꓲ ꓡꓰ ꓕꓲ ꓠꓬꓲ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽˍ ꓟ ꓔꓯ ꓡꓳꓸ ꓟꓳ ꓪ ꓓꓻ ꓟ ꓥ ꓡꓳ꓿ ꓖꓳ ꓟ ꓡꓰ ꓟꓽ ꓞꓲ ꓡꓳ ꓒꓱ ꓕꓲ ꓟ ꓡꓰ ꓕꓲ ꓟ ꓗꓪ ꓙ ꓡꓰ ꓧꓳ ꓓꓴ ꓥ ꓟꓬꓽ ꓟꓬꓹ ꓛꓲ ꓫꓸ ꓓ ꓟ ꓔꓯ ꓡꓳꓸ ꓟꓳ ꓪ ꓓꓻ ꓟ ꓥ ꓡꓳ꓿ ꓟꓬ ꓟꓸ ꓗꓴꓷꓼ ꓗ-ꓕꓳ-ꓡꓲ-ꓘꓴ ꓢꓴ ꓠꓬ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽˍ ꓥ ꓟꓲ ꓢꓲ ꓒꓽ ꓬꓰ-ꓢꓴ ꓙꓲ-ꓢꓴ ꓡꓰ ꓬꓲꓼ ꓙ ꓟ ꓡꓰ ꓟꓽ ꓞꓲ ꓒꓽ ꓬꓰ-ꓢꓴ ꓬꓲ ꓟꓸ ꓟ ꓥ ꓟ ꓟꓸ ꓟ ꓟ ꓡꓲ ꓡꓰ ꓪꓽ ꓘꓴ ꓙ ꓟ ꓪꓴꓸ ꓠꓬꓲ ꓠꓬꓲꓸ ꓠꓬꓲ ꓗꓪ ꓛꓲ ꓟꓽ ꓟꓶꓽ ꓡꓰ ꓟꓽ ꓐꓬ ꓡꓰ ꓙꓳˍ ꓟ ꓘꓴ ꓢꓴ ꓕꓲ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓬ ꓟꓸ ꓗꓴꓷꓼ ꓗ-ꓕꓳ-ꓡꓲ-ꓘꓴ ꓢꓴ ꓚ ꓟꓲꓽ ꓠꓬ ꓮꓽ ꓟꓬꓹ ꓛꓲ ꓙꓳˍ ꓟ ꓔꓯ ꓡꓳꓸ ꓟꓳ ꓪ ꓓꓻ ꓟ ꓥ ꓡꓳ꓿ ꓕꓱ ꓟ ꓠꓬ 1962 ꓘꓳꓼ ꓕꓯ ꓟꓬ ꓟꓸ ꓗꓴꓷꓼ ꓗ-ꓕꓳ-ꓡꓲ-ꓘꓴ ꓢꓴ ꓘꓴꓽ ꓗꓪ ꓔꓳꓹ ꓜꓳꓽ ꓗꓷˍ ꓟ ꓚ ꓟꓲꓽ ꓥ ꓡꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑꓹ ꓟꓲ ꓓꓳꓽ ꓙꓳ ꓢꓴ ꓐꓴ ꓚꓱꓹ ꓔꓯ ꓥ ꓟꓲ ꓢꓲ-ꓢꓲ-ꓡꓲ-ꓬ ꓖꓴ ꓢꓲ ꓟꓲ ꓗꓪ ꓐꓰ ꓢꓶ ꓙ ꓟꓳ ꓙ ꓩꓴ ꓡ ꓥꓳ꓿ ꓧꓪꓽ ꓧꓪꓽ ꓠꓬꓲꓽ ꓠꓬꓲ ꓟꓬꓱ ꓓꓳꓽ ꓙꓳ ꓢꓴ ꓐꓴ ꓚꓱꓹ ꓔꓯ ꓑꓯꓹ ꓟꓴ ꓖꓶˍ ꓟ ꓙꓵꓹ ꓗꓪ ꓢꓯꓸ ꓐꓱꓽ ꓔꓯꓹ ꓟ ꓗꓪ ꓟꓬꓱ ꓓꓳꓽ ꓙꓳˍ ꓟ ꓙꓬ ꓗꓲ ꓛꓬ ꓟꓸ ꓟꓲ ꓔꓯ ꓑꓯꓹ ꓟꓴ ꓖꓶ ꓩꓴ ꓡ ꓥꓳ꓿ ꓬꓲ ꓦꓵ ꓟꓬꓱ ꓠꓬ ꓛꓬ ꓗꓳ ꓞꓯ ꓥ ꓡꓳ꓿ ꓬꓲ ꓠꓬ ꓢꓯꓸ ꓐꓱꓽ ꓔꓯ ꓢꓴ ꓐꓲ ꓞꓲ ꓡꓯꓼ ꓢꓷꓸ ꓢꓴ ꓕꓲ ꓣꓳ ꓥ ꓡꓳ꓿ ꓬꓲ ꓔꓯ 1954 ꓘꓳꓼ 4 ꓦ 7 ꓠꓬꓲ ꓕꓯ ꓦꓳꓽ ꓗꓳꓽ ꓪꓲ-ꓔꓳ-ꓣꓲ-ꓬ ꓒꓲꓼ ꓗꓪ ꓦꓵꓻ ꓔ ꓡꓳ꓿ ꓬꓲ ꓑꓹ ꓐ ꓟꓬꓱ ꓠꓬ ꓛꓬ ꓥ ꓢꓲ ꓬꓲ ꓟꓹ ꓟ ꓔꓯ ꓠꓬ ꓡꓲ-ꓡꓲ ꓛꓬ ꓐꓰ ꓟꓬꓱ ꓔ ꓡꓳ꓿ ꓬꓲ ꓑꓹ ꓐ ꓟꓹ ꓟ ꓠꓬ ꓧꓶꓽ ꓟꓵꓽ ꓗꓪ ꓐꓰ ꓟꓯꓼ ꓛꓲ ꓑꓬ ꓢꓴ ꓐꓴ ꓥ ꓢꓲ ꓦꓳꓽ ꓗꓳꓽ ꓗꓪ ꓟ ꓩ-ꓣꓯ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓔꓬ ꓡꓳ꓿ 1960 ꓘꓳꓼ ꓕꓯ ꓛꓬ ꓬꓲ ꓑꓹ ꓐ ꓠꓬ ꓮ-ꓟꓷ-ꓣꓲ-ꓗꓷ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓠꓹ ꓟ ꓮꓴ-ꓢꓴ-ꓣꓷ-ꓡꓲ-ꓬ ꓗꓴꓷꓼ ꓘꓯꓼ-ꓐ-ꓣ ꓗꓪ ꓝꓲ ꓩ ꓟꓽ ꓟꓶ ꓗꓷꓳ꓿ ꓖꓳ ꓕꓲ ꓘꓳꓼ ꓗꓪ ꓛꓬ ꓠꓬ ꓞꓲ ꓐꓶ ꓛꓲˍ ꓟ ꓐꓰ ꓞꓲ ꓡꓯꓼ ꓢꓳ ꓠꓹ ꓟ ꓐꓱ ꓶ ꓦꓳꓽ ꓗꓳꓽ ꓗꓪ ꓙꓳˍ ꓟ Chinese Opera Research Institute ꓗꓪ ꓝꓲ ꓩ ꓟꓽ ꓟꓶ ꓗꓷꓳ꓿ 1962 ꓘꓳꓼ ꓛꓬ 8 ꓘꓳꓼ ꓞꓲ ꓕꓯ ꓬꓲ ꓠꓬ ꓬꓲ ꓪꓽ ꓐꓴ ꓜꓴ ꓗꓪ ꓐ ꓢꓴ ꓐꓴ ꓐꓰ Beat a Little Worn Team ꓐ ꓟꓬꓱ ꓔꓬ ꓟ ꓢꓯꓸ ꓐꓬꓱꓽ ꓗꓪ ꓐꓽ ꓗꓷꓳ꓿ ꓕꓱ ꓟ ꓠꓬ ꓛꓲ ꓡ ꓠꓹ ꓟ ꓕꓲ ꓘꓳꓼ ꓗꓪ The Love It Out ꓐꓯ ꓟ ꓢꓯꓸ ꓐꓬꓱꓽ ꓝꓮꓲ ꓕꓲ ꓟ ꓗꓪ ꓔ ꓪ ꓓꓴ ꓒꓵꓽ ꓡ ꓗꓷꓳ꓿ ꓗ ꓠꓯ ꓬꓲ ꓠꓬ Come Drink with Me ꓐꓰ A Touch of Zen ꓢꓯꓸ ꓐꓬꓱꓽ ꓗꓪ ꓟꓲ ꓐꓽ ꓗꓷꓳ꓿ ꓬꓲ ꓠꓬ ꓐꓴ-ꓣꓴ-ꓢ-ꓡꓲ ꓬꓲ Fist of Fury ꓐꓰ Enter the Dragon ꓢꓯꓸ ꓐꓬꓱꓽ ꓗꓪ ꓢꓯꓸ-ꓔꓯ-ꓟꓯ ꓬꓰ ꓗꓷ ꓗꓷꓳ꓿ ꓬꓲ ꓞꓲꓼ 19 ꓘꓳꓼ ꓙꓳ ꓡ ꓟ 1973 ꓘꓳꓼ ꓕꓯ ꓛꓬ ꓠꓬ Cartoon of Tiger Little ꓢꓯꓸ ꓐꓬꓱꓽ ꓗꓪ ꓬꓲ ꓓꓽ ꓪꓴꓸ ꓟ ꓟꓰ-ꓙ ꓣꓳ ꓐꓯ ꓟ ꓢꓯꓸ ꓐꓬꓱꓽ ꓔꓯ ꓖꓴ ꓗꓪ ꓣꓳ ꓚꓬ ꓟ ꓕꓲ ꓣꓳ ꓒꓵꓽ ꓡ ꓗꓷꓳ꓿ ꓝꓮꓲ ꓠꓬ All in the Family ꓟꓬꓱ ꓔꓬ ꓟ ꓪꓽ ꓛꓱꓹ ꓗ ꓓꓴ ꓧꓶꓽ ꓡꓲ ꓓꓴ ꓢꓯꓸ ꓐꓬꓱꓽ ꓗꓪ ꓐꓽ ꓗꓷꓳ꓿ 1976 ꓕꓯ ꓬꓲ ꓠꓬ ꓮꓴ-ꓢꓴ-ꓔꓬ ꓗꓪ ꓬꓲ ꓕꓲ ꓦꓲ ꓢꓴ ꓔꓬ ꓗꓪ ꓙꓰ ꓢꓲ ꓦꓲ ꓫꓬ ꓖꓴ ꓗꓪ ꓟꓬꓱꓽ ꓬꓰ ꓪꓴꓸ ꓓꓴ ꓗꓷꓳ꓿ ꓬꓲ ꓟꓬꓱꓽ ꓬꓰ ꓖꓴ ꓗꓪ ꓬꓲ ꓔꓯ ꓣꓱꓽ ꓙ ꓢꓴ ꓙꓯꓼ ꓪꓴꓻ ꓠꓬꓲ ꓬꓲ ꓠꓬ ꓙꓯꓼ ꓗꓲ ꓐꓯ ꓟ ꓟꓬꓱꓽ ꓟꓶ ꓗꓷꓳ꓿ 1976 ꓕꓯ ꓦꓴ ꓗꓳ ꓗꓪ ꓟ ꓢꓯꓸ ꓐꓬꓱꓽ ꓫꓬꓹ ꓢꓴ ꓐꓴ ꓐꓱ ꓶ ꓒꓴ ꓔꓳꓹ ꓙ ꓢꓴ ꓪꓰ-ꓡꓲ ꓛꓬ ꓡꓰ ꓬꓲ ꓔꓯ ꓢꓯꓸ-ꓔꓯ-ꓟꓯ ꓬꓲ ꓖꓶ ꓠꓹ ꓟ ꓘꓴꓻ ꓟ ꓪꓴꓻ ꓠꓬꓲ ꓬꓲ ꓠꓬ ꓢꓯꓸ ꓐꓬꓱꓽ ꓔꓯ ꓟ ꓗꓪ ꓝꓮꓲ ꓕꓲ ꓧꓪ ꓟꓬꓱꓽ ꓬꓰ ꓗꓷꓳ꓿ ꓢꓯꓸ ꓐꓬꓱꓽ ꓖꓳ ꓟ ꓔꓯ Fury of Fist of New ꓐꓰ ꓟꓬꓱ ꓔ ꓟ ꓥ ꓢꓲ ꓖꓳ ꓟ ꓘꓴꓽ ꓗꓪ ꓣꓳ ꓚꓱ ꓢꓴ ꓠꓬ ꓛꓬ ꓥ ꓡꓳ꓿ 1978 ꓕꓯ ꓛꓬ ꓠꓬ Snake in the Eagle's Shadow ꓐꓯ ꓟ ꓢꓯꓸ ꓐꓬꓱꓽ ꓔꓯ ꓗꓷꓳ꓿ ꓖꓳ ꓟ ꓠꓬ ꓬꓲ ꓔꓯ ꓟꓬꓱ ꓓꓳꓽ ꓓꓳ ꓡ ꓝꓲˍ ꓟ ꓥ ꓡꓳ꓿ 1978 ꓘꓳꓼ ꓕꓯ ꓬꓲ ꓠꓬ ꓮꓲ-ꓫꓬ ꓗꓴꓷꓼ ꓐꓴ ꓗꓪ ꓞꓳ ꓤ ꓮꓽ ꓟꓬꓹ ꓠꓲꓹ ꓒꓴˍ ꓟ ꓞꓲ ꓡꓯꓼ ꓢꓷꓸ ꓢꓴ ꓢꓴ-ꓑ-ꓢ-ꓔ ꓕꓲ ꓣꓳ ꓐꓯ ꓢꓲ ꓐꓯ ꓑꓶˍ ꓟ ꓟꓶ ꓗꓷꓳ꓿ 1980 ꓕꓯ ꓬꓲ ꓪꓴꓸ ꓟ ꓢꓯꓸ ꓐꓬꓱꓽ ꓥ ꓟ The Young Master ꓔꓯ ꓓꓵꓽ ꓗꓷꓳ ꓓꓶ ꓗꓷꓳ꓿ 1982 ꓕꓯ ꓬꓲ ꓠꓬ Dragon Lord ꓟꓬꓱ ꓔꓬ ꓟ ꓢꓯꓸ ꓐꓬꓱꓽ ꓗꓪ ꓐꓽ ꓗꓷꓳ꓿ 1982 ꓕꓯ ꓛꓬ ꓠꓬ Taiwanese ꓢꓯꓸ ꓐꓬꓱꓽ ꓔꓯ ꓢꓴ ꓙꓳ-ꓪ ꓡꓲ ꓐꓯ ꓢꓲ ꓢꓷꓸ ꓔ ꓟ ꓡꓲ ꓩꓯꓸ ꓚ ꓐꓰ ꓡꓯꓼ ꓒꓯꓹ ꓚ ꓗꓷꓳ꓿ ꓖꓳ ꓕꓲ ꓘꓳꓼ ꓗꓪ ꓬꓲ ꓪꓽ ꓐꓴ ꓠꓬ ꓟꓴꓽ ꓖꓪ ꓖꓪ ꓢꓴ ꓐꓰ ꓢꓯꓸ ꓐꓬꓱꓽ ꓔꓯ ꓢꓴ ꓥ ꓟ ꓙꓰ-ꓢꓲ ꓛꓬ ꓟꓬꓱ ꓔ ꓟ ꓤ ꓕꓲ ꓣꓳ ꓙꓳ ꓡ ꓗꓷꓳ꓿ 1983 ꓕꓯ ꓛꓬ ꓠꓬ Project A ꓢꓯꓸ ꓐꓬꓱꓽ ꓔꓯ ꓗꓷ ꓢꓲ ꓖꓳ ꓟ ꓠꓬ ꓦꓴ ꓗꓳ ꓢꓯꓸ ꓐꓬꓱꓽ ꓡꓯꓼ ꓫꓴ ꓖꓶ ꓑꓮꓲ ꓗꓪ The Best Action Design ꓡꓯꓼ ꓫꓴ ꓟꓶ ꓗꓷꓳ꓿ 1985 ꓘꓳꓼ ꓕꓯ ꓛꓬ ꓠꓬ ꓒꓳ-ꓡꓲ-ꓢꓴ-ꓔꓳ-ꓣꓲ ꓢꓯꓸ ꓐꓬꓱꓽ ꓗꓪ ꓐ ꓗꓷꓳ꓿ ꓖꓳ ꓟ ꓠꓬ ꓦꓳ-ꓡꓲ-ꯋꯨ ꓪꓽ ꓫꓴ ꓗꓹ ꓓꓴ ꓢꓯꓸ ꓐꓬꓱꓽ ꓥ ꓡꓳ꓿ ꓛꓬ ꓠꓬ 1989 ꓘꓳꓼ ꓕꓯ ꓙꓬ-ꓗꓲ ꓛꓬ ꓢꓯꓸ-ꓟꓯ ꓮ-ꓢꓳ-ꓢꓲ-ꓬꓰ-ꓫꓲ ꓜꓴꓽ ꓔꓯ ꓫꓬꓹ ꓔꓶ ꓗꓷꓳ꓿ 1978 ꓕꓯ ꓬꓲ ꓠꓬ ꓮ-ꓟ-ꓣꓳ ꓖꓼ ꓢꓯꓸ ꓐꓬꓱꓽ ꓔꓯ ꓗꓷ ꓢꓲ ꓐꓳꓽ ꓮꓳ-ꓩꓲ ꓗꓪ ꓗꓴꓷꓼ ꓘꓴꓽ ꓗꓪ ꓮꓽ ꓟꓬꓹ ꓧꓪꓸ ꓡꓰ ꓟ ꓢꓯꓸ ꓐꓬꓱꓽ ꓒꓵꓽ ꓡ ꓗꓷꓳ꓿ ꓛꓬ ꓠꓬ ꓖꓳ-ꓓꓯ-ꓪꓰ ꓟꓬꓱꓽ ꓓꓻ ꓟ ꓢꓯꓸ ꓐꓬꓱꓽ ꓫꓬꓹ ꓟ ꓗꓳ-ꓒ-ꓠꓲ ꓔꓯ ꓟꓲ ꓔꓶ ꓗꓷꓳ꓿ 1988 ꓘꓳꓼ ꓗꓪ ꓐꓰ 1998 ꓘꓳꓼ ꓘꓴꓽ ꓗꓪ ꓦꓳ-ꓡꓲ-ꯋꯨ ꓗꓪ ꓐꓰ ꓬꓲ ꓮ ꓐꓰ ꓢꓯꓸ ꓐꓬꓱꓽ ꓓꓵꓽ ꓠꓹ ꓟ ꓐꓯ ꓖꓶ ꓡ ꓡꓳ꓿ ꓖꓳ ꓢꓯꓸ ꓐꓬꓱꓽ ꓐꓴ ꓠꓬ Rumble in the Bronx, Police Story 2, Armor of God 2, Operation Condor, Police Story 3, Super Cop, Drunken Master 2 ꓐꓰ Police Story 4, First Strike ꓢꓯꓸ ꓐꓬꓱꓽ ꓐꓴ ꓥ ꓡꓳ꓿ ꓬꓲ ꓪꓴꓸ ꓕꓯ ꓛꓬ ꓔꓯ ꓦꓳ-ꓡꓲ-ꯋꯨ ꓢꓯꓸ ꓐꓬꓱꓽ ꓗꓪ ꓟꓽ ꓙꓲ ꓟ ꓡ ꓞꓳ ꓬꓲ ꓖ ꓗꓪ ꓔꓯ ꓠꓹ ꓟ ꓐꓯ ꓖꓶ ꓡ ꓟꓲ ꓬꓲ ꓟꓽ ꓬꓲꓼ ꓗꓷ꓿ Police Story 3 Super Cop ꓢꓯꓸ ꓐꓬꓱꓽ ꓪꓴꓸ ꓠꓬꓲ 1993 ꓘꓳꓼ ꓕꓯ Golden Horse Film ꓑꓮꓲ ꓗꓪ ꓧꓪꓸ ꓡꓰ ꓗꓷꓳ꓿ 1998 ꓕꓯ ꓛꓬ ꓠꓬ ꓦꓳ-ꓡꓲ-ꯋꯨ ꓢꓯꓸ ꓐꓬꓱꓽ ꓥ ꓟ Rush Hour ꓗꓪ ꓐ ꓖꓶ ꓢꓲ ꓜꓳꓽ ꓡꓯꓽ ꓘꓪ ꓟ ꓗꓪ ꓮꓽ ꓘꓶꓸ ꓠꓽ ꓡꓰꓳ꓿ ꓛꓬ ꓠꓬ ꓟꓴ-ꓡꓯ ꓢꓯꓸ ꓐꓬꓱꓽ ꓗꓪ ꓫꓬꓼ ꓟꓬꓱꓽ ꓔ ꓟ ꓡ ꓞꓳ ꓕꓲ ꓣꓳ ꓐꓱ ꓶ ꓢꓯꓼ ꓗꓪ ꓐꓰ ꓫꓸ ꓕꓴ ꓖꓶ ꓗꓷ ꓢꓲ ꓟꓴ-ꓡꓯ ꓢꓯꓸ ꓐꓬꓱꓽ ꓘꓴꓽ ꓗꓪ ꓐꓹ ꓟ ꓟꓴꓽ ꓗꓪ ꓟꓲ ꓬꓲ ꓗꓪ ꓔ ꓟ ꓥ ꓡꓳ꓿ 2003 ꓘꓳꓼ ꓕꓯ ꓬꓲ ꓠꓬ ꓐꓵ-ꓓꓲ-ꓫ ꓪꓽ ꓫꓴ ꓗꓹ ꓓꓴ ꓢꓯꓸ ꓐꓬꓱꓽ ꓔꓯ ꓢꓴ ꓡꓲ ꓲ-ꓪꓯ ꓐꓰ ꓘꓸ-ꓡꓯ ꓩꓳ-ꓡ-ꓠꓲ ꓐꓴ ꓐꓰ ꓕꓲ ꓪꓺꓼ The Medallions ꓐꓯ ꓟ ꓢꓯꓸ ꓐꓬꓱꓽ ꓔꓯ ꓗꓷꓳ꓿ 2004 ꓘꓳꓼ ꓕꓯ ꓬꓲ ꓠꓬ Around the World in 80 Days ꓐꓯ ꓟ ꓢꓯꓸ ꓐꓬꓱꓽ ꓗꓪ ꓐꓰ ꓧꓪꓸ ꓡꓰ ꓗꓷꓳ꓿ 2005 ꓘꓳꓼ ꓕꓯ ꓬꓲ ꓠꓬ The Huadu Chronicles: Blade of the Rose, New Police Story, The Myth ꓐꓰ Robin B Hood ꓢꓯꓸ ꓐꓬꓱꓽ ꓐꓴ ꓔꓯ ꓫꓬꓹ ꓓꓳ ꓗꓷꓳ꓿ 2005 ꓘꓳꓼ ꓕꓯ ꓠꓬ New Police Story ꓐꓯ ꓟ ꓢꓯꓸ ꓐꓬꓱꓽ ꓗꓪ ꓐꓰ Golden Rooster Award ꓡꓯꓼ ꓫꓴ ꓟꓶ ꓡꓰ ꓗꓷꓳ꓿ 2007 ꓘꓳꓼ ꓕꓯ ꓠꓬ Rush Hour 3 ꓢꓯꓸ ꓐꓬꓱꓽ ꓠꓬ ꓮ-ꓟꓷ-ꓣꓲ-ꓗꓷ ꓓꓳ-ꓡ 258 ꓟꓲ-ꓡꓲ-ꓬꓴ ꓛꓲ ꓟꓶ ꓗꓷꓳ꓿ ꓢꓯꓸ ꓐꓬꓱꓽ ꓖꓳ ꓟ ꓗꓪ ꓛꓬ ꓠꓬ ꓣꓳ-ꓟꓯ ꓒꓳ-ꓡꓯ-ꓢꓲ-ꓗꓲ ꓐꓰ ꓕꓲ ꓪꓺꓼ ꓢꓯꓸ ꓐꓬꓱꓽ ꓔꓯ ꓗꓷ ꓟ ꓥꓳ꓿ 2011 ꓘꓳꓼ ꓕꓯ The Karate Kid ꓠꓬ ꓮ-ꓟꓷ-ꓣꓲ-ꓗꓷ ꓓꓳ-ꓡ 358 ꓟꓲ-ꓡꓲ-ꓬꓴ ꓛꓲ ꓟꓶ ꓗꓷ ꓢꓲ ꓛꓬ ꓐꓰ ꓪꓲ-ꓢꓲ-ꓟꓲ ꓬꓲ ꓤ ꓙꓰ-ꓓꓯ ꓢꓲ-ꓟꓲ ꓐꓴ ꓢꓯꓸ ꓐꓱ ꓔꓯꓹ ꓔ ꓟ ꓥ ꓡꓳ꓿ ꓙꓬ ꓗꓲ ꓠꓬ ꓢꓯꓸ ꓐꓱ ꓔꓯ ꓢꓴ ꓕꓲ ꓣꓳ ꓥ ꓟ ꓡꓰ ꓟꓽ ꓞꓲ ꓞꓲ ꓡꓯꓼ ꓢꓷꓸ ꓢꓴ ꓢꓯꓸ ꓐꓱ ꓔꓯ ꓢꓴ ꓐꓴ ꓔꓯ ꓧꓳꓽ ꓪꓴꓸ ꓟꓳꓻ ꓢꓴ ꓢꓯꓸ ꓐꓱ ꓫꓬꓹ ꓓꓳ ꓢꓴ ꓟꓴ ꓖꓪ ꓖꓪ ꓢꓴ ꓕꓲ ꓣꓳ ꓥ ꓡꓳ꓿ ꓬꓲ ꓠꓬ 18 ꓘꓳꓼ ꓕꓯ ꓡꓰ ꓢꓯꓸ ꓐꓱ ꓔꓯ ꓪꓴꓸ ꓔꓴ ꓗꓷ ꓟ ꓥꓳ꓿ ꓬꓲ ꓐꓹ ꓐ ꓛꓬꓻ ꓠꓬ ꓧꓶꓽ ꓟꓯꓼ ꓐꓴ ꓐꓱ ꓶ ꓘꓳ ꓢꓴ ꓢꓴˍ ꓐꓰ ꓣꓱꓽ ꓙ ꓢꓴ ꓕꓲ ꓣꓳ ꓥ ꓡꓳ꓿ ꓬꓲ ꓟꓹ ꓟ ꓡꓲ-ꓡꓲ ꓠꓬ ꓢꓲ-ꓔꓲ ꓕꓯ ꓢꓲ ꓗꓪ ꓛꓲ ꓡꓱ ꓡꓯꓼ ꓡꓱ ꓟꓸ ꓖꓶ ꓢꓴ ꓕꓲ ꓣꓳ ꓥ ꓡꓳ꓿ ꓙꓬ ꓗꓲ ꓛꓬ ꓠꓬ ꓕꓳ ꓶ ꓢꓳ ꓪꓴꓸ ꓔꓴˍ ꓕꓯ ꓡꓰ ꓢꓳ ꓟꓽ ꓧꓪꓸ ꓡꓰ ꓢꓴ ꓥ ꓡꓳ꓿ ꓬꓲ ꓐꓹ ꓐ ꓟꓹ ꓟ ꓐꓴ ꓮꓴ-ꓢꓴ-ꓕꓱ-ꓡꓲ-ꯌ ꓗꓪ ꓟꓬꓱꓽ ꓧꓪ ꓙꓰˍ ꓕꓯ ꓬꓲ ꓠꓬ ꓐꓳ-ꓓ ꓢꓳ ꓦꓲ ꓗꓪ ꓔꓲꓹ ꓬꓰ ꓪꓽ ꓡꓳ꓿ ꓙꓬ ꓗꓲ ꓠꓬ 1984 ꓘꓳꓼ ꓕꓯ ꓡꓰ ꓢꓯꓸ ꓐꓱ ꓮꓯ-ꓐꓳ ꓠꓬꓲ ꓝꓲ ꓟ ꓫꓬꓹ ꓓꓳ ꓗꓷ ꓢꓲ ꓘꓯ-ꓕꓳ-ꓠꓲ꓾ ꓟꓯ-ꓓ-ꓣꓲ꓾ ꓙꓬ-ꓑ-ꓠꓲ꓾ ꓕꓯ-ꓪꓯ-ꓠꓲ ꓐꓰ ꓲ-ꓖ-ꓡꓲ ꓥꓳꓽ ꓗꓪ ꓐꓰ ꓫꓸ ꓕꓱ ꓢꓯꓼ ꓗꓷ ꓢꓴ ꓧꓳꓽ ꓢꓴˍ ꓟꓲ ꓥ ꓡꓳ꓿ ꓮ ꓡꓲ ꓘꓳ-ꓑ-ꓠꓲ ꓕꓲ ꓟꓹ ꓟꓲ ꓬꓲ ꓐꓰ ꓬꓲ ꓢꓯꓸ ꓐꓱ ꓔꓯ ꓛꓳꓽ ꓒꓯꓹ ꓐꓴ ꓐꓱ ꓶ ꓔꓳꓹ ꓙ ꓔ ꓟ ꓟꓽ ꓙꓳ꓿ ꓬꓲ ꓚꓲ ꓛꓬ ꓡꓰ ꓔꓳꓹ ꓙ ꓔ ꓟ ꓥ ꓡꓳ꓿ ꓙꓬ ꓗꓲ ꓛꓬ ꓠꓬ ꓜꓳꓸ ꓡꓯꓽ ꓘꓳˍ ꓟ ꓢꓯꓸ ꓐꓱ ꓔꓯ ꓗꓷ ꓗꓸ ꓠꓯꓸ ꓬꓲ ꓡꓯꓼ ꓒꓵꓹ ꓘꓴꓽ ꓗꓪ ꓪꓳꓽ ꓔꓳ ꓓꓵꓽ ꓙꓰ ꓠꓹ ꓟ ꓠꓬꓲꓽ ꓠꓬꓲ ꓞꓲ ꓢꓯꓼ ꓕꓵꓼ ꓗꓷꓳ꓿ ꓖꓳ ꓡꓱ ꓥ ꓟꓲ ꓪꓳꓽ ꓔꓳ ꓖꓳ ꓟ ꓠꓬ ꓠꓱꓸ ꓐꓯꓼ ꓕꓲ ꓣꓳ ꓢꓲꓽ ꓞꓲ ꓥ ꓟ ꓔꓯ ꓗꓸ ꓠꓯꓸ ꓕꓯ ꓢꓲ ꓢꓷꓸ ꓡꓰˍ ꓡꓳ꓿ ꓬꓲ ꓠꓬ Most Stunned by a Living Actor ꓐꓱ ꓶ Guinness World ꓗꓪ ꓧꓪ ꓡꓰ ꓗꓷꓳ꓿ Army of God ꓢꓯꓸ ꓐꓱ ꓔꓯꓹ ꓔꓬ ꓕꓯ ꓠꓻ ꓓꓴ ꓓꓴ ꓡꓰ ꓢꓲ ꓬꓲ ꓪꓴꓸ ꓓꓵ ꓪꓳꓽ ꓓꓳ ꓗꓪ ꓒ-ꓡ-ꓢ-ꓔꓲ ꓧꓳꓽ ꓪ ꓡꓰꓳ꓿ ꓬꓲ ꓠꓬ ꓛꓬ-ꓡꓲ ꓛꓬ-ꓑ-ꓡꓲ ꓔꓯ ꓠꓲꓹ ꓠꓵ ꓢꓴ ꓕꓲ ꓣꓳ ꓥꓳ꓿ ꓙꓬ ꓗꓲ ꓛꓬ ꓠꓬ ꓡꓯꓼ ꓟ ꓔ ꓔꓳꓹ ꓬꓰˍ ꓟ ꓔꓯ ꓟꓬꓽ ꓠꓬꓲ ꓠꓲꓹ ꓫꓵˍ ꓡꓳ꓿ ꓛꓬ ꓠꓬ ꓐꓴ-ꓓꓲ ꓗꓸ ꓠꓯꓸ ꓞꓳ ꓢꓴ ꓕꓲ ꓣꓳ ꓥ ꓡꓳ꓿ ꓬꓲ ꓠꓬ ꓘꓯ-ꓔꓳ-ꓠꓲ꓾ ꓟꓯ-ꓓ-ꓣꓲ꓾ ꓲ-ꓖ-ꓡꓲ꓾ ꓙꓽ-ꓟꓯ꓾ ꓘꓳ-ꓣꓲ-ꓬꓴ꓾ ꓙꓽ-ꓑ-ꓠꓲ꓾ ꓢꓲ-ꓑꓯ-ꓠꓲ꓾ ꓕꓯ ꓥꓳ ꓫꓵꓽ ꓥꓳ ꓙꓰ ꓮ ꓟꓬꓹ ꓫꓸ ꓕꓱ ꓐ ꓡ ꓢꓴ ꓕꓲ ꓣꓳˍ ꓟꓲ ꓥ ꓡꓳ꓿ ꓠꓽ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓟꓳ ꓥ꓿ ꓕꓱ ꓕꓲ ꓐꓽ ꓠꓬ ꓟꓴꓽ ꓖꓪ ꓡꓱ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ RVA ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓖꓪ ꓡꓱ ꓫꓴ ꓔꓯ ꓠꓻ ꓠꓹ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿